ᐊᐃᙵᐃ, ᓱᕈᓰᑦ. ᐅᓪᓗᒥ ᐃᓕᓐᓂᐊᑎᑦᓯᓚᖓᔪᖓ ᐊᒥᐊᓂᒃ. ᖁᕕᐊᕆᔭᕕᙶᓗᒃᑲ ᐊᒥᐊᑦ. ᖁᕕᐊᕆᕕᒃᑭᑦ ᐊᒥᐊᑦ? ᔫᕼᐆ, ᖁᕕᐊᑉᐸᒍ. ᖃᐅᔨᒪᔪᕕᙶᓘᔪᖓ ᐊᒥᐊᓂᒃ. ᖃᐅᔨᒪᕕᓯ ᐊᒥᐊᓂᒃ? ᐊᒥᐊᕋ ᖃᐅᔨᒪᕕᓯᐅᒃ? ᖃᓄᐃᑦᑑᒻᒪᖔᑦ. ᓯᐊᕈᐊᐃ, ᑕᑯᕋᓱᐊᕋᓗᐊᕋᒪ ᐊᒥᐊᕋ ᖃᓄᐃᑦᑑᒻᒪᖔᑦ. ᑭᓯᐊᓂ ᑕᑯᕈᓐᓇᙱᑦᑐᖓ. ᖃᐅᔨᒪᕕᓯᐅᒃ ᐊᒥᐊᕋ ᖃᓄᐃᑦᑑᒻᒪᖔᑦ? ᖃᐅᔨᒪᕕᓯ ᐊᒥᐊᕋ ᖃᓄᐃᑦᑑᒻᒪᖔᑦ? ᓇᓚᐅᑦᓯᔪᓯ, ᐊᒥᐊᕋ ᐊᐅᐸᖅᑐᖅ. ᖃᐅᔨᒪᕕᓯᐅᒃ ᕿᖓᕋ ᐊᒥᐊᖓ? ᓇᓚᐅᑦᓯᒃᑲᓐᓂᑦᑐᓯ. ᕿᖓᕋ ᕿᕐᓂᖅᑕᖅ. ᐊᑕᐅᓯᒻᒥ ᕿᖓᖃᖅᑐᖓ ᕿᕐᓂᖅᑕᐅᔪᖅ. ᖁᕕᐊᓱᕋᓗᐊᖅᐱᓯ? ᔫᕼᐆ, ᖁᕕᐊᑉᐸᒍ. ᖁᕕᐊᓱᑦᑐᕕᙶᓘᔪᖓᑦᑕᐅᖅ. ᑭᓱᒥᒃᑲᓐᓂᓪᓕ ᐊᒥᐊᓂᒃ ᕿᓂᓚᐅᑦᑕ? Wow, ᐅᓇ ᑭᓱᐊᐱᒃ ᐅᓇ? ᐅᓇ ᐊᒥᐊᖓ ᖃᓄᐃᑦᑑᒻᒪᖔᑦ ᖃᐅᔨᒪᕕᓯᐅᒃ? ᖃᐅᔨᒪᔪᖓ. ᐊᒥᐊᖓ ᐊᐅᐸᔮᖓᔪᖅ. ᐅᓇ ᐊᐅᐸᔮᖓᔪᖅ. ᒪᒪᕈᓇᓗᐊᓕᖅᑐᖅ. ᓂᕆᕋᓱᐊᓕᕋᒃᑯᓕ. ᓇᒻ, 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 ᓇᒻ. ᐆ. ᓇᒧᙵᑉᐸ? ᑕᑯᕕᓯᐅᒃ ᓇᒧᙵᒻᒪᖔᑦ? ᐄ, ᔭᕋᖅᐳᓕ. ᐊᑏ ᕿᓂᕆᐊᒃᑲᓐᓂᓚᐅᑦᑕ ᐊᒥᐊᓂᒃ. ᐊᑏ. ᕿᓂᒃᑲᓐᓂᓚᐅᑦᑕ ᐊᒥᐊᓂᒃ. ᐆ, ᓇᓂᓯᔪᖓ. ᐅᑯᐊᓕ ᐊᒥᐊᑦ ᐅᓗᐃᑦ ᐅᕙᖓ ᑐᓄᐊᓃᑦᑐᐃᑦ ᖃᓄᐃᑦᑑᕙᑕ? ᐅᑯᐊ ᐅᓗᐃᑦ ᒥᑭᔪᕕᙶᓗᐃᑦ. ᑕᑯᑦᓯᐊᕈᓐᓇᙱᑕᒃᑲ ᒥᑭᔪᕕᙶᓘᒻᒪᑕ. ᖃᐅᔨᒪᕕᓯ ᐅᑯᐊ ᐅᓗᐃᑦ ᐊᒥᐊᖏᑦ ᑐᖑᔪᖅᑕᖅ? ᖃᐅᔨᒪᔪᕕᙶᓘᔪᓯ. ᖃᐅᔨᒪᓂᑦᓴᐅᓚᖓᓕᖅᑐᓯᓕ ᐅᕙᓐᓂᒃ. ᕿᓂᒃᑲᓐᓂᓚᐅᖅᑕ ᐊᒥᐊᓂᒃ. ᖃᐅᔨᒪᔪᖓ ᐅᓇ ᐊᒥᐊ ᑐᖑᔪᐊᖓᔪᖅ. ᐅᓇ ᐆᔭᐅᔭᖅ. ᒪᒪᕈᓇᓗᐊᓕᖅᑐᐃᑦ. ᓂᕆᓕᕋᒃᑲᓕ. ᓇᒻ, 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 ᓇᒻ. ᐅᓇ ᐆᔭᐅᔭᖅ ᒪᒪᖅᑐᕕᙶᓘᕋᑕ. ᓇᒻ. ᖃᓄᐃᑦᑑᒻᒪᖔᑦ. ᓇᒻ, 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 ᓇᒻ. ᐅᓇ ᑐᖑᔪᐊᖓᔪᖅ ᒪᒪᖅᑐᕕᙶᓗᒃ. ᐊᑦᔨᓴᐃᓇᓕ ᐆᔭᐅᔭᒥᒃ. Wow, ᖃᐅᔨᒪᔪᕕᙶᓘᔪᓯ. ᐅᓪᓗᒥ ᐃᓕᓐᓂᐊᕋᑖᖅᑐᒍᑦ ᖃᓄᐃᑦᑑᒻᒪᖔᑦ ᐊᒥᐊ. ᖃᐅᔨᒪᔪᕕᙶᓘᔪᓯ. ᐊᒥᐊᕋ ᐊᐅᐸᖅᑐᖅ. ᕿᖓᕋ ᕿᕐᓂᖅᑕᖅ. ᐅᑯᐊ ᐅᓗᕋᓛᑦ ᐊᒥᐊᖏᑦ ᑐᖑᔪᖅᑕᖅ ᐊᐅᐸᔮᖓᔪᖅ. ᑐᖑᔪᐊᖓᔪᖅ. ᐊᐃᑉᐸᖓ ᐆᔭᐅᔭᖅ. ᐄ, ᓄᖅᑲᕕᑦᓴᑎᓄᑦ ᑎᑭᐅᑦᔭᐅᕆᒻᒥᒐᒪ ᐅᕙᖓ ᔮᓂ. ᖁᕕᐊᓱᕋᑖᕋᓗᐊᖅᑭᓯ? ᖁᕕᐊᓱᕋᑖᕋᒪ.